ADC, ADC. ꯉꯁꯤ blanket ꯁꯨꯅꯤꯡꯉꯥꯏꯁꯦ꯫ ꯀꯩ ꯃꯣꯠ ꯂꯩꯕꯤꯒꯦ ꯉꯁꯤꯒꯤꯁꯦ? ꯃꯣꯠ꯫ Refreshment ko, 2000 ꯊꯝꯕꯅꯦ꯫ ꯑꯣ, ꯌꯥꯝ ꯅꯨꯡꯉꯥꯏꯔꯦ, ꯁꯥꯔ꯫ ꯑꯣ, SP꯫ ꯑꯩꯗꯤ ꯌꯥꯔꯅꯤ꯫ ꯑꯩꯗꯤ ꯌꯥꯔꯅꯤ꯫ ꯑꯩꯗꯤ ꯀꯔꯤꯝꯇ ꯃꯣꯠ ꯂꯩꯇꯦ꯫ ꯂꯥꯛꯄꯤꯗꯕꯤꯗ ꯌꯥꯝ ꯅꯨꯡꯉꯥꯏꯖꯔꯦ꯫ ꯑꯍꯥꯟꯕꯗꯀꯣ꯫ ꯁꯣꯝ ꯅꯦꯄꯥꯂꯤ ꯈꯣꯏꯁꯨ ꯈꯔ꯫